Good morning ꓐꓰ ꓐꓯˍ ꓟ ꓠꓯꓼ ꓙꓵꓹ ꓗꓪ ꓕꓱ ꓟ ꓠꓽ ꓩꓴ ꓡꓯ꓿ ꓮ ꓡꓲ ꓗꓹ ꓢꓲ ꓕꓱ ꓟ ꓐꓯˍ ꓟ ꓖꓶ ꓙꓳˍ ꓥꓳ꓿ ꓖꓳ ꓡꓱˍ ꓟꓲ ꓮ ꓘꓶꓸ ꓗꓹ ꓛꓲˍ ꓟ good morning ꓐꓯˍ ꓟ ꓬꓲ ꓛꓲ ꓗꓪ ꓮ ꓘꓶꓸ ꓗꓹ ꓛꓲ ꓫꓵꓽ ꓘꓶꓽ ꓥ ꓟꓲ ꓣꓱꓽ ꓙˍ ꓟ ꓕꓲ ꓙꓳˍ ꓥ꓿ ꓕꓱ ꓟ ꓟꓸ ꓖꓶ ꓠꓲꓹ ꓫꓵˍ ꓥ꓿ ꓮꓽ ꓙꓵ ꓢꓴ ꓢꓲ ꓪꓽ ꓬꓲ ꓝꓲ ꓓꓴ ꓬꓲ ꓡꓯ꓿ ꓙꓲˍ ꓟ ꓬꓲ ꓠꓬꓲ ꓗꓴꓸ ꓟꓶ ꓝꓲ ꓐꓰ ꓐꓯ ꓕꓽ ꓣꓳ ꓐꓯ ꓓ꓾ Good day to you ꓡꓰ ꓐꓯˍ ꓥ꓿ Good day to you. ꓙꓲˍ ꓟ ꓬꓲ ꓠꓬꓲ ꓗꓴꓸ ꓟꓶ ꓝꓲ꓿ ꓝꓮꓲ ꓕꓲ ꓟꓬ ꓟꓽ ꓞꓲ꓾ A glorious morning to you. ꓟꓲ ꓓꓴꓽ ꓙꓳˍ ꓟ ꓠꓯꓼ ꓙꓵꓹ ꓗꓪ ꓧꓪ ꓧꓪ꓿ ꓥ ꓠꓬꓲ ꓟꓲ ꓓꓴꓽ ꓙꓳˍ ꓟ ꓠꓯꓼ ꓙꓵꓹ ꓗꓴꓸ ꓟꓶ ꓝꓲ ꓧꓪ ꓧꓪ ꓐꓰ ꓣꓳ ꓒꓵꓽ ꓗ ꓬꓰˍ ꓟ ꓥ ꓪꓽ ꓥꓳ ꓠꓯ꓿ A glorious morning to you ꓮ ꓡꓲ ꓐꓯˍ ꓟ ꓥꓳ꓿ ꓝꓮꓲ ꓢ ꓘꓶꓽ ꓕꓲ ꓘꓶꓽ ꓗꓪ ꓠꓽ ꓠꓬꓲ ꓮꓸ ꓫꓵ ꓥ꓾ Have a beautiful morning. ꓮ ꓘꓶꓸ ꓡꓳꓸ ꓐꓬ ꓟ ꓠꓯꓼ ꓙꓵꓹ ꓧꓪ ꓧꓪ ꓮ ꓡꓲ ꓐꓯˍ ꓟ ꓥ ꓪꓽ ꓥꓳ ꓠꓯ꓿ ꓥ ꓠꓬꓲ ꓮ ꓘꓶꓸ ꓡꓳꓸ ꓐꓬ ꓟ ꓠꓯꓼ ꓙꓵꓹ ꓗꓴꓸ ꓟꓶ ꓝꓲ ꓘꓳ ꓣꓴ ꓟꓶ ꓝꓲ꓾ ꓙꓲˍ ꓟ ꓬꓲ ꓠꓬꓲ ꓘꓳ ꓣꓴ ꓟꓶ ꓝꓲ꓾ ꓡꓳꓸ ꓐꓬ ꓟ ꓬꓲ ꓠꓬꓲ ꓘꓳ ꓣꓴ ꓟꓶ ꓝꓲ ꓐꓰ ꓐꓯˍ ꓟ ꓥ ꓪꓽ ꓥꓳ ꓠꓯ꓿ Have a beautiful morning. ꓣꓳ ꓘꓶꓽ ꓟꓶ ꓖꓶ ꓣꓳ ꓪꓯꓼ ꓝꓲ ꓓꓴ ꓬꓲ ꓡꓯ꓿ ꓝꓮꓲ ꓟꓶ ꓕꓲ ꓘꓶꓽ ꓗꓪ ꓠꓽ ꓠꓲ꓾ Mornings are gifts of God. Mornings are gifts of God. ꓮ ꓟ ꓠꓽ ꓠꓲ ꓠꓯꓼ ꓙꓵꓹ ꓕꓲ ꓔꓶ ꓠꓽ ꓠꓲ ꓪꓴ-ꓢ ꓡꓰ ꓖꓶ ꓡ ꓟ ꓡꓯꓼ ꓫꓴ ꓥ ꓐꓰ ꓐꓯˍ ꓟ ꓥ ꓪꓽ ꓥꓳ ꓠꓯ꓿ Mornings are gifts of God. ꓠꓯꓼ ꓙꓵꓹ ꓮꓽ ꓙꓵ ꓠꓽ ꓠꓲ ꓪꓴ-ꓢ ꓡꓰ ꓖꓶ ꓡ ꓟ ꓡꓯꓼ ꓫꓴ ꓥ ꓪ ꓐꓰ ꓐꓯˍ ꓟ ꓥ ꓪꓽ ꓥꓳ ꓠꓯ꓿ ꓥ ꓪꓽ ꓘꓶꓸ ꓗꓸ ꓛꓲ ꓓꓴ ꓙꓳ ꓪ ꓠꓴ ꓪꓽ ꓥ ꓟꓲ ꓙꓲ ꓜꓲ ꓟꓴ ꓟꓴ ꓕꓲ ꓡꓰ ꓢꓳ ꓪꓯꓼ ꓐꓷˍ ꓥꓳ ꓐꓰ ꓥꓳ ꓡꓳ ꓔ ꓥꓳ꓿ ꓡ ꓠꓹ ꓟ ꓗꓪ ꓕꓲ ꓡꓰ ꓫꓵꓽ ꓡꓯꓼ ꓫꓵ ꓟꓸ ꓖꓶ ꓩꓴ ꓡ ꓥꓳ꓿ ꓖꓳ ꓡꓱ ꓠꓬꓲ ꓮꓽ ꓙꓵ ꓢꓴ like and follow, share ꓬꓰˍ ꓟ ꓥ ꓟꓲ ꓡꓯꓼ ꓫꓵ ꓙꓳ ꓝꓲ ꓡꓯ꓿ ꓡ ꓠꓹ ꓟ ꓗꓪ ꓡꓯꓼ ꓫꓵ ꓢꓳ ꓪ ꓡ ꓓꓴ ꓥꓳ꓿ ꓮꓽ ꓙꓵ ꓢꓴ ꓡꓯ ꓧꓪ ꓧꓪ꓿ See you next video.